ᐅᒥᐊᕐᔪᐊᒃᑯᑦ, ᐊᓱᐃᓛᒃ ᑕᒪᐅᖓ ᓯᑯᒧᐊᓕᓚᐅᖅᐳᒍᑦ ᐊᔾᔨᓕᐅᖅᑕᐅᕙᓪᓕᐊᓇᓱᒃᖢᑕ. ᑖᓐᓇ ᐃᒡᓗᓕᐅᖅᑎᒋᓚᐅᖅᑕᕗᑦ 10-ᑕᓕᒃ. ᐅᑕᖅᑭᖃᑦᑕᓚᐅᖅᑐᒍᑦ, ᐊᓕᐊᓇᐃᑦᑎᐊᓚᐅᖅᑐᖅ ᐅᐱᕐᖓᖅᐸᓪᓕᐊᓪᓗᓂᓗ. ᑕᕝᕙᒃᑯᐊ ᐅᓛᓵᕐᒥᐅᑦ ᐃᓄᖁᑎᖏᑦ ᐱᖃᑎᒋᖃᑦᑕᓚᐅᖅᑕᕗᑦ, ᐱᙳᐊᖃᑎᒋᖃᑦᑕᓚᐅᖅᑕᕗᑦ ᐃᓛᒃ. ᑖᓐᓇ ᑕᕝᕙ ᖃᓪᓗᓈᕆᓚᐅᖅᑕᕗᑦ, Charles Dance. ᓇᓄᙳᐊᖅᑕᖃᖃᑦᑕᓚᐅᕐᒥᖕᒪᑦ ᑕᕝᕙ ᐃᓯᒐᙳᐊᓕᐊᕆᔭᐅᔪᖅ. ᑕᐅᕙᓂᕐᒥᐅᑦ ᖃᓪᓗᓈᖁᑎᖏᑦ ᑐᙵᓇᕈᓘᔭᖃᑦᑕᓚᐅᕐᒥᔪᑦ. ᐅᐃᕖᓪᓗ ᑕᕝᕙᒃᑯᐊᓪᓗ ᐅᓛᓵᒃᑯᑦ ᖃᓪᓗᓈᖁᑎᖏᑦ ᐃᓄᖁᑎᖏᓪᓗ ᐊᒻᒪᓗ ᐅᕙᒍᑦ ᐃᓅᓪᓗᑕ. ᐃᓚᖏᑦ ᖃᐱᓚᓐᓂᕈᔪᖃᑦᑕᓚᐅᖅᑑᒐᓗᐊᑦ ᖃᓪᓗᓈᖑᕈᔪᓗᐊᒨᖅᑰᖅᑐᖅ. ᑲᒪᒋᔭᐅᑦᑎᐊᖃᑦᑕᓚᐅᖅᑐᒍᑦ ᑕᒫᓂ ᑕᕐᕆᔭᐅᓯᐅᖅᑕᐅᓇᓱᒃᑎᓪᓗᑕ ᖃᐅᔨᒪᑎᑦᑎᑦᑎᐊᖃᑦᑕᓚᐅᖅᑐᑦ ᑖᒃᑯᐊ ᑲᒪᔨᒋᔭᕗᑦ. ᑎᑎᕋᖅᓯᒪᔪᓂᒃ ᑭᓯᐊᓂ ᒪᓕᒃᖢᑕᐅᔭᕆᐊᖃᖃᑦᑕᓚᐅᕋᑦᑕ ᒪᓕᑦᑎᐊᕋᓱᖃᑦᑕᓚᐅᕐᒪᔭᕗᑦ ᑕᒪᒃᑯᐊ. ᐃᒡᓗᕕᖓᙳᐊᖅ ᑕᕝᕙ ᐃᒥᒃᑕᐅᙳᐊᕐᓂᑯᖅ ᓇᓄᕐᒥᒃ. ᑕᒪᒃᑯᐊ ᑲᒪᓇᑦᑎᐊᖃᑦᑕᓚᐅᖅᑐᑦ ᓴᓇᕐᕈᑎᕈᓘᔮᓗᖏᑦ ᐅᕿᙱᑦᑑᑎᐊᓗᒐᓗᐊᑦ. ᑕᐅᕗᖓ ᐊᔾᔨᓕᐅᖅᑕᐅᓇᓱᒃᑎᓪᓗᑕ ᐊᑐᖃᑦᑕᓚᐅᖅᑕᕗᑦ. ᓴᓇᔭᖁᑎᒋᒃᓴᓚᐅᙱᑦᑐᖅ ᑕᐅᕙᒃᑯᐊ. ᐊᔾᔨᓕᐅᕈᑎᕕᓪᓗ ᐊᓐᓄᕌᖃᖅᑎᑕᐅᑦᑎᐊᖅᖢᑎᒃ ᑕᐃᒪᓐᓇᐃᑦᑑᓚᐅᖅᑐᑦ. ᐊᔾᔨᓕᐅᕈᑎᑦᑎᐊᕙᒃᓴᔭᐅᖅᑰᕋᒥ. ᐱᐅᓴᖅᑕᐅᖃᑦᑕᓚᐅᖅᑐᒍᑦ ᐊᑯᓂᐸᓗᒃ ᐱᐅᓴᐃᔨᑕᖃᖃᑦᑕᓚᐅᕐᒥᔪᖅ. ᑕᕝᕙ ᐅᒥᐊᕐᔪᐊᕆᓚᐅᖅᑕᕗᑦ. ᑕᕐᕆᔭᐅᓯᐅᖅᑏᑦ ᐱᓇᔪᒃᑲᒻᒪᕆᐊᓗᐃᑦ. ᐃᓛ ᑕᕐᕆᔭᐅᓯᐅᖅᑕᐅᓇᓱᒃᑎᓪᓗᑕ ᓂᐱᖃᓗᐊᕆᐊᖃᖃᑦᑕᓚᐅᙱᓐᓇᑦᑕᓘᓐᓃᑦ ᒫᓂ ᖃᓇᒋᔭᖓᓐᓃᑎᓪᓗᑕ. ᑖᒃᑯᐊ ᑕᕝᕙ ᐊᔪᕈᓐᓃᖅᓴᖅᑐᑦ ᐊᔾᔨᓕᐅᖅᑕᐅᓚᐅᙱᓐᓂᕐᒥᓐᓂᒃ, ᐊᔾᔨᓕᐅᖅᑕᐅᓚᐅᙱᓐᓂᑦᑎᓐᓂᒃ ᐊᔪᕈᓐᓃᖅᓴᖅᐸᒋᐊᖅᓯᒪᖃᑦᑕᓚᐅᖅᓯᒪᒐᑦᑕ. ᐊᔪᕈᓐᓃᐸᓗᒃᑳᖓᑦᑎᒍᑦ ᑭᓯᐊᓂ ᑕᕐᕆᔭᐅᓯᐅᖅᑕᐅᓕᖅᐸᒃᖢᑕ ᑕᐃᒪᓐᓇᐅᓚᐅᖅᓯᒪᔪᒍᑦ. ᐊᑯᓂᐸᓗᒃ ᑕᐅᕙᓃᓚᐅᕋᑦᑕ ᑕᖅᑭᓂᒃ ᐱᖓᓱᓂᒃ ᐃᓚᓪᓗᒍ. ᑏᑐᕈᓐᓇᕐᒥᔪᑦ ᑕᐅᕙᒃᑯᐊ, ᑏᑐᖅᐸᒃᑐᑦ. ᑭᓯᐊᓂᓕ ᓯᑭᑑᑐᐊᖃᓚᐅᕋᑦᑕ ᐃᖏᕐᕋᔾᔪᑎᑐᐊᕆᓚᐅᖅᑕᕗᑦ ᑖᓐᓇ. ᓄᑕᐅᙱᑦᑑᒐᓗᐊᖅ ᐃᖏᕐᕋᔪᓐᓇᓚᐅᕐᒥᔪᖅ. ᓴᙱᔪᐊᓗᒃ. ᑖᓐᓇ 10-ᑕᓕᒃ ᐅᖃᓪᓚᒃᑎᓪᓗᒍ ᑐᓵᓂᐊᖅᑕᕗᑦ ᓴᓚᐅᓱᕈᔪᒃᑐᖅ. ᐱᐅᓴᖅᑕᐅᖃᑦᑕᓚᐅᕋᑦᑕ ᐊᑯᓂᐸᓗᒃ. ᐃᓛᓐᓂ. ᐅᓪᓗᒥ ᐃᒡᓗᕕᒃᑭᐅᕋᓱᙱᑯᓗᑕᐃᓐᓇᕋᒪ ᓴᐃᓕᓗᐊᔭᖅᑰᔨᔪᖅ. ᐊᒃᓱᐊᓗᖃᕈ ᑕᒪᐅᖓ ᑎᑭᓐᓇᑦᑕ ᐃᒡᓗᑦ ᐊᒃᑐᕋᒃᑯ. ᑭᓇᓱᐊᕈᓯᖅ ᓄᒍᑐᐃᓐᓇᑦᑎᐊᓚᐅᖅᐳᖅ ᐃᒡᓗᓕᐅᕋᓱᐃᓐᓈᓗᒃᖢᖓ, ᐃᒡᓗᓕᐃᓐᓈᓗᒃᖢᖓ. ᑭᓇᓱᐊᕈᓯᐅᑉ ᐱᖃᑖ ᐊᑐᓕᕐᒪᑦ ᐊᒻᒪ ᐃᒡᓗᓕᐅᕌᓐᓇᓚᐅᕋᓪᓗᖓ. ᑭᓯᐊᓂ ᑕᐃᒃᑯᐊ ᐃᒡᓗᓕᐅᕋᓱᒃᑕᒃᑲ ᐊᒃᓱᐊᓗᐱᐊᓚᐃᒻᒪᑕ. ᐃᒡᓗᓕᐅᕈᔾᔭᒃᑲ ᑕᐃᒃᑯᐊ ᐊᒃᓱᐊᓗᒃ ᐊᑯᓂᐊᓘᖃᑦᑕᕐᒪᑕ. ᐅᑕᖅᑭᑯᑖᖃᑦᑕᓚᐅᕋᓗᐊᖅᑐᒍᑦ ᐊᔾᔨᓕᐅᖅᑕᐅᓂᐊᓵᖅᖢᑕ. ᐃᓛ ᑕᕝᕙᒃᑯᐊ ᐅᖃᐅᓯᖏᑦ ᑐᓴᕐᓂᓚᐅᖅᑐᑦ. ᑐᑭᓯᓇᙱᑦᑐᖅ ᑭᓯᐊᓂ. Чтобы собаки не были. А эти оттащим. Нет, собак тоже туда отвезти, они здесь не нужны, всё. My father. ᑕᒫᓂ ᓵᑉᓖᓄᑦ ᖃᓂᒋᔮᓃᑦᑐᒍ ᕿᒧᒃᓯᖃᑦᑕᒐᓱᒃᑲᓗᐊᖅᖢᑕ. А ты умеешь это? Нет? ᕿᒻᒥᕆᔭᒃᑲ ᑖᒃᑯᐊ ᑎᓴᒪᐅᓪᓚᕋᒥᒃ. ᐃᖢᐊᖅᑐᔪᖃᙱᒻᒧᑦ ᐊᔪᖃᑕᕕᒡᔪᐊᓵᕋᑦᑕ. ᐳᐊᓗᐊᓐᓄᒋᓚᐅᖅᑖᒃᑲᒃᑕ ᑕᕝᕙ ᑎᒪᓐᓇᐃᓕᔭᕆᐊᖃᖅᖢᑕ ᑭᓯᐊᓂ. ᐃᒻᒪᖃᑦᑕᓂ ᓴᙳᐊᙳᐊᕋᓱᓗᐊᒧᑦ. ᓴᓇᔨᖃᖅᑐᒎᖅ ᑕᒫᓂ ᓴᕙᑦᑎᓐᓂ. ᑕᒫᓂ ᓴᓇᔨᖃᖅᑐᖅ ᓴᕙᑦᑎᓐᓂ. ᐅᐱᕐᖓᖅᐸᓪᓕᐊᔪᐊᓘᕐᒪᑦ ᓯᕿᓂᖃᙱᓪᓗᓂᓗ ᓯᑯᒦᓪᓗᑕᓗ ᐅᒥᐊᕐᔪᐊᕐᓗᑕ ᐊᑐᖃᑦᑕᖅᑕᕗᑦ. ᑕᒪᐅᙵᐅᑎᓚᐅᖅ, ᐃᓛ ᑕᒪᐅᖓ ᓯᑯᒧᐊᕈᑎᓚᐅᖅ. ᑕᐃᒪᓐᓇᐃᓪᓚᖅᐳᖅ ᐊᔾᔨᓕᐅᖅᑕᐅᓂᓴᖃᑕᕈᓘᔭᕐᓂᐊᖅᖢᑕ ᓱᓕ. I prefer this hair. It's better. ᓇᓄᖅ. ᓇᓄᖅ. ᒧᒃᐳᓗ. ᒧᒃᐳᓗ. Одну упряжку, скажи, что Нанук туда упряжку дал. ᑕᕝᕙ ᓇᓄᖅ. Нанук, ᓇᓄᖅ. Нанук упряжку туда. ᑕᕝᕙ ᓇᓄᖅ. Нанук. ᐊᑕᒥ. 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 Нанук. Это туда. Can you put your dogs there? Okay. Морду подкрасить, да. ᑕᐅᕗᙵᓵᖅᖢᑕ ᐃᕿᐊᓱᖃᑦᑕᙱᑦᑎᐊᓚᐅᕋᓗᐊᖅᖢᑕ. ᑕᐅᕙᓃᑦᑐᑐᖃᐅᓕᖅᖢᑕ ᐃᓛᓐᓂᒃᑯᑦ ᐃᕿᐊᓱᖃᑦᑕᕈᓕᓚᐅᕆᓪᓗᑕ. ᐱᐊᓚᓚᐅᕋᓗᐊᖅᖢᑕ ᑕᐅᕙᓃᑦᑐᑐᖃᐅᓕᖅᖢᑕ ᐱᐊᓚᔪᓐᓃᓚᐅᕐᒥᔪᒍᑦ ᐃᓛᓐᓂᒃᑯᑦ. ᑕᕝᕙ Matthew ᓴᕕᐊᕐᕕᒃ ᐊᔾᔨᓕᐅᖅᑕᐅᓕᒑᒐᒥ ᓄᔭᙳᐊᓕᖅᑕᐅᓯᒪᔪᖅ. ᓄᔭᓪᓚᑦᑖᕆᖅᑰᔨᑦᑎᐊᓕᖃᑦᑕᓚᐅᕋᑦᑎᒍ ᑕᒪᒃᑯᐊ ᐊᑐᖅᑕᕗᑦ. ᑕᐃᒪᓐᓇᐃᑦᑑᖃᑦᑕᓚᐅᖅᑐᖅ. ᕿᒻᒥᖃᐅᓯᖃᕐᒥᔪᑦ ᑕᕝᕙᒃᑯᐊ ᐊᔾᔨᐅᙱᐅᔭᕐᒥᔪᖏᑦ. ᐊᒃᑲᙳᐊᕆᔭᖓ. ᐊᕕᐅᖅ ᑕᕝᕙ. ᑖᓐᓇ ᑕᕝᕙ ᐊᕕᐅᙳᐊᖅ. ᒪᒃᐸᓗᒃ. ᐊᖑᑎᑯᓘᓕᕋᓗᐊᕌᕕᑦ ᐃᓚᐅᖁᒐᓗᐊᖅᐹᒋᑦ. ᓱᓚᖓᒐᒪ ᐃᓚᐅᒍᒪ. ᓇᓄᖅ ᑕᐃᒪ ᐱᓯᑎᙳᐊᕌᓗᒃ ᖃᓪᓗᓈᕐᓗᑕᐃᑦ. ᐄ, ᑕᐃᒃᑯᐊ ᐱᓯᑎᐊᓗᒃ. ᐅᓐᓄᐊᙳᓱᖓᕐᓗᒍ ᐃᓛᓐᓂ ᓴᓇᖃᑦᑕᓚᐅᕋᑦᑕ. ᐅᓪᓗᓗᒃᑖᖅ ᐅᓐᓄᓱᖓᕐᓗᒍ. ᖃᐅᒪᖃᑦᑎᐊᖃᑦᑕᓚᐅᖅᑐᒍᑦ, ᖃᐅᒻᒥᖅᑭᔮᖃᑦᑕᓚᐅᖅᑐᒍᑦ ᓯᕿᓂᖃᕈᓐᓃᕌᖓᑦ. ᐅᓐᓄᒃᑲᓗᐊᕌᖓᑦ ᐱᔭᒃᓴᖃᖃᑦᑕᓚᐅᖅᑐᒍᑦ, ᐱᔭᒃᓴᖃᖅᑎᑕᐅᖃᑦᑕᓚᐅᖅᑐᑦ ᑕᒫᓂ ᐃᕝᕗᕈᔪᐊᓗᖕᒥᓪᓘᓐᓃᑦ ᓴᓇᕈᓘᔭᖃᑦᑕᓚᐅᖅᑐᑦ. Silence, s'il vous plaît. ᑖᓐᓇᒥ ᐃᓄᒃᐸᒃ ᐊᔾᔨᓕᐅᖅᑕᐅᓇᓱᒃᑎᓪᓗᒍ. ᑖᒃᑯᐊ ᐃᓚᒋᓛᖅᑕᖏᑦ ᐅᐱᕐᖔᖅᓯᐅᖅᑐᑦ ᐱᐊᓂᐸᓗᔭᕐᒪᑕ ᑭᓯᐊᓂ ᐊᐅᔭᖅᓯᐅᖅᑐᑦ ᑕᐃᒪ. ᐊᒻᒪᓗ ᐅᐱᕐᖔᖅᓯᐅᖅᑐᑦ ᓄᓇᓕᙳᐊᑦ ᑕᑯᒃᓴᐅᓛᓕᕐᒥᔪᑦ, ᑕᑯᒃᓴᐅᑎᓐᓇᓱᓛᓕᕐᒥᔭᒃᑲ. ᑖᒃᑯᐊ ᐅᐱᕐᖔᖅᓯᐅᖅᑐᑦ ᐱᐊᓂᒡᔫᒥᑲᓚᐅᕐᒪᑕ. ᖁᔭᓐᓇᒦᒃ ᑕᐅᑐᒍᓐᓇᓵᕋᔅᓯ ᑖᒃᑯᓂᖓ ᑕᐅᕙᓂᐊᕐᓂᕆᓚᐅᖅᑕᑦᑎᓐᓂᒃ.